ꓠꓲꓹ ꓠꓵˍ ꓟ ꓬꓲꓼ ꓤ ꓠꓬꓲ ꓤ ꓐꓴ꓾ ꓬꓲ ꓠꓬꓲ ꓣꓳ ꓵ ꓪ ꓟ ꓟꓸ ꓟꓲ ꓠꓬ ꓟ-ꓕꓲ ꓕꓳ ꓶ 5 ꓕꓱ 13 ꓝꓲꓸ ꓗꓪ ꓐꓰ 16 ꓝꓲꓸ ꓗꓪ ꓞꓲ ꓥ ꓡꓳ꓿ ꓟꓸ ꓟꓲ ꓗꓪ ꓠꓬ ꓢꓲ ꓒꓽ ꓬꓰ-ꓢꓴ ꓠꓬ ꓬꓲ ꓝꓲ ꓓꓴ ꓐꓴ ꓔꓯ ꓠꓴ ꓠꓬ ꓟꓲ ꓠꓯ ꓞꓼ ꓐꓳ ꓥ ꓡꓳ꓿ ꓞꓼ ꓐꓳ ꓕꓱ ꓟ ꓬꓲ ꓛꓱ ꓒꓲꓼ ꓬꓰ ꓠꓬ ꓮꓸ ꓫꓵ ꓜꓲ ꓖꓴ ꓙꓳˍ ꓡ ꓐꓰ ꓐꓯˍ ꓟ ꓥ ꓡꓳ꓿ ꓝꓮꓲ ꓬꓲ ꓡꓰ ꓡꓯꓼ ꓫꓵ ꓐꓯˍ ꓟ ꓠꓬ ꓠꓴ ꓪꓽ ꓠꓬ ꓟꓲ ꓠꓯ ꓠꓬꓲ ꓟꓳꓻ ꓓꓴ ꓥ ꓡꓳ꓿ ꓠꓬꓲ ꓟꓳꓻ ꓓꓴ ꓕꓱ ꓟ ꓔꓯ ꓞꓳ ꓤ ꓐꓴ ꓟꓳꓻ ꓢꓲ ꓠꓴ ꓐꓹ ꓐ ꓔꓯ ꓫꓱꓸ ꓖꓶ ꓠꓹ ꓟ ꓥ ꓡꓳ꓿ ꓖꓳ ꓡꓱ ꓠꓬꓲ ꓠꓴ ꓪꓽ ꓜꓲꓻ ꓟ ꓬꓲ ꓔꓱꓹˍ ꓟ ꓬꓲ ꓥꓪ ꓐꓯ ꓘꓶ ꓔꓯ ꓠ ꓠꓹ ꓐꓰ ꓢꓲ ꓒꓽ ꓬꓰ-ꓢꓴ ꓣꓳ ꓔꓯ ꓬꓲꓼ ꓠꓬꓲꓸ ꓖꓶ ꓡ ꓟ ꓥ ꓡꓳ꓿ ꓥ ꓡꓳ꓿ ꓣꓳ ꓠꓬ ꓣꓳ ꓟꓲ ꓠꓯ ꓗꓪ ꓫꓸ ꓔꓬ ꓟ ꓥ ꓠꓬ ꓢꓲ ꓒꓽ ꓬꓰ-ꓢꓴ ꓗꓸ ꓠꓯꓸ ꓖꓼ ꓔꓬ ꓟ ꓬꓲ ꓬꓲ ꓢꓲ ꓠꓬ ꓪꓴ-ꓢ ꓔꓯ ꓫꓱꓸ ꓖꓶ ꓠꓹ ꓟ ꓥ ꓡꓳ꓿ ꓪꓴ-ꓢ ꓔꓯ ꓦ ꓡꓱ ꓠꓹ ꓟ ꓥ ꓡꓳ꓿ ꓕꓲ ꓠꓬꓲ ꓡꓰ ꓕꓲ ꓠꓬꓲ ꓡꓰ ꓬꓲ ꓔꓯ ꓫꓱꓸ ꓖꓶ ꓠꓹ ꓟ ꓥ ꓡꓳ꓿ ꓖꓳ ꓡꓱ ꓢꓲ ꓟꓲ ꓠꓯ ꓗꓪ ꓥ ꓟꓲ ꓬꓲ ꓔꓯ ꓫꓱꓸ ꓖꓶ ꓢꓲ ꓠꓬꓲ ꓕꓲ ꓞꓲꓼ ꓕꓲ ꓑ ꓟꓴꓽ ꓗꓪ ꓗꓴꓷꓼ ꓗꓪ ꓞꓲ ꓬꓰ ꓕꓯ ꓥ ꓟꓲ ꓪꓴ-ꓢ ꓔꓯ ꓫꓱꓸ ꓖꓶ ꓠꓹ ꓟ ꓥ ꓡꓳ꓿ ꓕꓱ ꓟ ꓠꓬ ꓟꓲ ꓠꓯ ꓬꓲ ꓢꓲ ꓥ ꓡꓳ꓿ ꓞꓳ ꓤ ꓠꓬ ꓪꓴ-ꓢ ꓔꓯ ꓫꓱꓸ ꓖꓶ ꓢꓲ ꓡꓰ ꓠꓲꓹ ꓟ ꓗꓹ ꓞꓲꓼ ꓟ ꓟꓶˍ ꓡꓳ꓿ ꓞꓳ ꓤ ꓠꓬ ꓪꓴ-ꓢ ꓔꓯ ꓓꓳꓹ ꓟꓳꓻ ꓢꓲ ꓡꓰ ꓠꓲꓹ ꓟ ꓗꓹ ꓞꓲꓼ ꓟ ꓟꓶˍ ꓡꓳ꓿ ꓬꓲ ꓯꓹ ꓬꓲ ꓙ ꓯꓹ ꓕꓲ ꓟ ꓟ ꓠꓬ ꓬꓲ ꓬꓰ ꓗꓪ ꓕꓱ ꓡꓱ ꓐꓰ ꓗꓴꓸ ꓙꓰ ꓔꓬ ꓕꓯ ꓬꓲ ꓠꓬ ꓮꓽ ꓘꓶꓸ ꓗꓹ ꓞꓲꓼ ꓟ ꓡꓰ ꓐꓰ ꓠꓬꓹ ꓤ ꓠꓬꓹ ꓟꓲ ꓐꓴ ꓥ ꓟꓲ ꓟꓬꓱꓽ ꓪꓴꓽ ꓗꓪ ꓐꓱ ꓮ ꓬꓰ ꓕꓯ ꓬꓲ ꓪꓽ ꓮꓽ ꓘꓶꓸ ꓗꓹ ꓞꓲꓼ ꓡꓳ꓿ ꓕꓱ ꓟ ꓡꓰ ꓐꓰ ꓬꓲꓻ ꓙ ꓡꓳ ꓙ ꓢꓲꓹ ꓜꓲ ꓡꓳ ꓜꓲ ꓮꓽ ꓙꓵ ꓠꓬ ꓬꓲ ꓪꓽ ꓬꓰ ꓠ ꓔ ꓟ ꓟꓬꓱꓽ ꓔꓯ ꓕꓱ ꓡꓱ ꓐꓰ ꓬꓰ ꓕꓯ ꓮꓽ ꓘꓶꓸ ꓗꓹ ꓞꓲꓼ ꓢꓲ ꓬꓲ ꓪꓽ ꓠꓬ ꓬꓲ ꓪꓽ ꓬꓰ ꓟ ꓗꓪ ꓪꓴ-ꓢ ꓔꓯ ꓓꓳꓹ ꓟꓳꓻ ꓔꓬ ꓡꓳ꓿ ꓞꓳ ꓤ ꓠꓬ ꓪꓴ-ꓢ ꓔꓯ ꓫꓱꓸ ꓖꓶ ꓠꓹ ꓟ ꓥ ꓡꓳ꓿ ꓢꓲꓹ ꓜꓲ ꓡꓳ ꓜꓲ ꓪꓴ-ꓢ ꓔꓯ ꓫꓱꓸ ꓖꓶˍ ꓟ ꓡꓰ ꓐꓰ ꓠꓬꓹ ꓤ ꓠꓬꓹ ꓙꓰꓽ ꓠꓬꓹ ꓫꓱꓽ ꓠꓬꓹ ꓙꓰꓽ ꓪꓴ-ꓢ ꓔꓯ ꓫꓱꓸ ꓖꓶˍ ꓟ ꓡꓰ ꓐꓰ ꓣꓳ ꓥ ꓟꓲ ꓪꓴ-ꓢ ꓔꓯ ꓫꓱꓸ ꓖꓶ ꓠꓹ ꓟ ꓥ ꓡꓳ꓿ ꓠꓬꓲꓸ ꓠꓬꓲ ꓢꓲ ꓒꓽ ꓬꓰ-ꓢꓴ ꓡꓰ ꓣꓳ ꓔꓯ ꓘꓴˍ ꓟ ꓠꓬ ꓕꓱ ꓟ ꓬꓰ ꓠꓹ ꓟ ꓥ ꓡꓳ꓿ ꓣꓳ ꓠꓬ ꓢꓲ ꓒꓽ ꓬꓰ-ꓢꓴ ꓗꓸ ꓠꓯꓸ ꓖꓼ ꓢꓲ ꓐꓯ ꓔ ꓥ ꓟꓲ ꓬꓲ ꓟꓬꓱ ꓕꓲ ꓟ ꓐꓰ ꓙꓳˍ ꓫꓵꓽ ꓮꓽ ꓟꓬꓹ ꓙꓳˍ ꓡꓳ꓿ ꓕꓱ ꓡꓱ ꓟꓽ ꓥ꓿ ꓢꓲ ꓒꓽ ꓬꓰ-ꓢꓴ ꓗꓸ ꓠꓯꓸ ꓖꓼ ꓢꓲ ꓘꓵꓽ-ꓢꓲ-ꓔꓴ ꓢꓲ ꓤ ꓮꓽ ꓙꓵ ꓠꓬ ꓢꓲ ꓒꓽ ꓬꓰ-ꓢꓴ ꓐꓯ ꓘꓶ ꓔꓯ ꓠ ꓠꓹ ꓢꓲ ꓣꓳ ꓔꓯ ꓠꓱꓸ ꓐꓽ ꓢꓴ ꓡꓳꓸ ꓠꓬꓲˍ ꓕꓯ ꓔꓯ ꓢꓳ ꓓꓴ ꓒꓱꓽ ꓬꓰ ꓠꓹ ꓟ ꓣꓳ ꓫꓸ ꓕꓱˍ ꓟ ꓘꓶꓽ ꓣꓳ ꓙꓰˍ ꓟ ꓚꓱ ꓬꓲꓼ ꓞꓳ ꓫꓱˍ ꓟ ꓙ ꓖꓴ ꓮꓽ ꓙꓵ ꓠꓬ ꓠꓱꓸ ꓐꓯꓼ ꓔꓯ ꓟꓽ ꓫꓱꓹ ꓫꓱꓹ ꓐꓰ ꓢꓲ ꓒꓽ ꓬꓰ-ꓢꓴ ꓐꓯ ꓔ ꓟ ꓠꓱ ꓠꓲꓹ ꓙ ꓖꓴ ꓔꓯ ꓞꓳ ꓫꓱˍ ꓕꓯ ꓠꓬ ꓬꓲ ꓪꓽ ꓐꓴ ꓠꓬ ꓣꓳ ꓪꓴ-ꓢ ꓐꓹ ꓐ ꓪꓴ-ꓢ ꓔꓯ ꓠꓬꓲ ꓓꓳꓽ ꓖꓶˍ ꓟ ꓥ ꓡꓳ꓿ ꓖꓳ ꓡꓱ ꓠꓬꓲ ꓣꓳ ꓕꓲ ꓠꓬꓲ ꓕꓲ ꓠꓬꓲ ꓞꓳ ꓫꓱꓽ ꓬꓰ ꓕꓯ ꓞꓼ ꓐꓳ ꓔꓯ ꓫꓱꓹ ꓟ ꓣꓳ ꓜꓲꓻˍ ꓟ ꓫꓸ ꓕꓱ ꓘꓶꓽ ꓜꓲꓻˍ ꓟ ꓞꓳ ꓙꓳ ꓚꓱꓹ ꓜꓲꓻˍ ꓟ ꓟꓬꓱꓽ ꓬꓰ ꓚꓱꓹ ꓥ ꓠꓬ ꓠꓱ ꓠꓲꓹ ꓟꓬꓱꓽ ꓕꓱ ꓟ ꓠꓬ ꓞꓼ ꓐꓳ ꓔꓯ ꓫꓱꓹ ꓡꓳ꓿ ꓣꓳ ꓠꓱ ꓠꓲꓹ ꓕꓱ ꓟ ꓟꓽ ꓙꓳ ꓕꓯ ꓠꓽ ꓢꓲ ꓒꓽ ꓬꓰ-ꓢꓴ ꓐꓯ ꓔ ꓟ ꓠꓱ ꓠꓲꓹ ꓕꓱ ꓟ ꓟꓽ ꓙꓳ ꓕꓯ ꓠꓽ ꓣꓳ ꓞꓳ ꓫꓱꓽ ꓬꓰ ꓟ ꓥ ꓟꓲ ꓬꓲ ꓖꓳꓽ ꓥ ꓡꓳ꓿ ꓞꓼ ꓐꓳ ꓥ ꓟꓲ ꓬꓲ ꓛꓱꓽ ꓟꓽ ꓓ ꓟ ꓔꓯ ꓫꓱꓸ ꓡꓳ꓿ ꓬꓲ ꓛꓱꓽ ꓟꓽ ꓓ ꓟ ꓞꓼ ꓐꓳ ꓠꓬ ꓮꓸ ꓫꓵ ꓜꓲ ꓖꓴ ꓙꓳˍ ꓡ꓿ ꓕꓱ ꓟ ꓡꓰ ꓐꓰ ꓣꓳꓽ ꓥ ꓟꓲ ꓢꓲ ꓒꓽ ꓬꓰ-ꓢꓴ ꓬꓲ ꓐꓯ ꓘꓶꓽ ꓔꓯ ꓠ ꓠꓹ ꓕꓯ ꓘꓵꓽ-ꓢꓲ-ꓔꓴ ꓢꓲ ꓤ꓾ Christian of the Essence ꓐꓯ ꓟ ꓢꓲ ꓒꓽ ꓬꓰ-ꓢꓴ ꓬꓲ ꓡꓰ ꓣꓳ ꓔꓯ ꓖꓶ ꓡ ꓟ ꓬꓲ ꓔꓲ ꓬꓲ ꓢꓲ ꓕꓱ ꓟ ꓟꓽ ꓙꓳ ꓕꓱ ꓡꓱ ꓒꓵꓽ ꓡ ꓥꓳ꓿ ꓖꓳ ꓡꓱ ꓠꓬꓲ ꓣꓳ ꓘꓵꓽ-ꓢꓲ-ꓔꓴ ꓢꓲ ꓤ ꓐꓴ ꓢꓲ ꓒꓽ ꓬꓰ-ꓢꓴ ꓔꓯ ꓢꓲ ꓒꓽ ꓬꓰ-ꓢꓴ ꓗꓸ ꓠꓯꓸ ꓖꓼ ꓞꓳ ꓔꓬ ꓢꓴ ꓠꓬ ꓢꓲ ꓒꓽ ꓬꓰ-ꓢꓴ ꓡꓰ ꓐꓯ ꓔ ꓟ ꓐꓯ ꓘꓶꓽ ꓔꓯ ꓠꓲꓹ ꓟ ꓠꓯꓸꓼ ꓗꓪ ꓗꓷ ꓔ ꓢꓲ ꓬꓲ ꓔꓯ ꓣꓳ ꓞꓳ ꓫꓱꓽ ꓠꓬ ꓐꓹ ꓐ ꓪꓴ-ꓢ ꓥ ꓟꓲ ꓟꓬꓱ ꓕꓳ ꓟꓶˍ ꓥꓳ꓿ ꓣꓳ ꓥ ꓟꓲ ꓕꓲ ꓞꓲꓼ ꓕꓲ ꓑ ꓢꓲ ꓡꓲ ꓟ ꓫꓬꓼ ꓟꓬ ꓟꓶˍ ꓥꓳ ꓐꓰ ꓠꓬꓲꓸ ꓠꓬꓲ ꓟꓸ ꓟꓲ ꓗꓪ ꓐꓰ ꓣꓳ ꓔꓯ ꓟꓴ ꓖꓶ ꓡ ꓡꓳ꓿ ꓝꓮꓲ ꓬꓲ ꓡꓰ ꓠꓴ ꓪꓽ ꓠꓬ ꓠꓬꓲ ꓥꓳ ꓓꓴ ꓥ ꓡꓳ ꓐꓰ ꓐꓯ ꓔ ꓡꓳ꓿ ꓥ ꓡꓳ꓿ ꓮ ꓟꓶ ꓟꓲ ꓠꓯ ꓕꓱ ꓟ ꓗꓪ ꓠꓬ ꓠꓯ ꓞꓲ ꓟ ꓗꓪ ꓔꓬ ꓢꓴ ꓮꓽ ꓟꓬꓹ ꓙꓳˍ ꓡꓳ꓿ ꓬꓲ ꓪꓽ ꓕꓲ ꓠꓬꓲ ꓡꓰ ꓕꓲ ꓠꓬꓲ ꓬꓰ ꓔꓬ ꓟ ꓟꓬꓱꓽ ꓠꓬ ꓮꓸ ꓫꓵ ꓥ ꓟꓽ ꓢꓷꓸ꓾ ꓮ ꓡꓲ ꓐꓰ ꓞꓳ ꓫꓱꓽˍ ꓟ ꓟꓽ ꓢꓷꓸ꓾ ꓠꓯ ꓞꓲ ꓠꓯ ꓟꓲ ꓗꓪ ꓙꓰ ꓔꓬ ꓡꓳ꓿ ꓮ ꓡꓲꓳ ꓐꓯ ꓠꓬ ꓟꓽ ꓥ ꓟ ꓟꓽ ꓠꓷꓹ ꓝꓸ ꓢꓴ ꓟꓽ ꓜꓲ ꓟ ꓟꓽ ꓠꓷꓹ ꓝꓸ ꓢꓴ ꓟꓸ ꓒ ꓟꓸ ꓟ ꓐꓴ ꓮꓽ ꓟꓬꓹ ꓓꓳ ꓡ ꓢꓲ ꓕꓱ ꓡꓱ ꓐꓰ ꓔꓱꓹ ꓜꓳꓽˍ ꓟ ꓗꓪ ꓐꓰ ꓧꓶꓸ ꓙꓰ ꓕꓲ ꓖꓶˍ ꓡꓳ꓿ ꓖꓳ ꓡꓱ ꓠꓬꓲ ꓠꓬꓲꓸ ꓠꓬꓲ ꓢꓲ ꓒꓽ ꓬꓰ-ꓢꓴ ꓠꓬ ꓠꓴ ꓪꓽ ꓠꓬ ꓠꓬꓲ ꓟꓳꓻ ꓓꓴ ꓥ ꓡꓳ ꓐꓯ ꓔ ꓡꓳ꓿ ꓕꓱ ꓟ ꓡꓰ ꓐꓰ ꓣꓳ ꓢꓸ ꓕꓱ ꓟ ꓘꓶꓽ ꓙꓲˍ ꓟ ꓚꓱꓹ ꓮꓽ ꓚꓱꓽ ꓗꓪ ꓐꓰ ꓣꓳ ꓟꓸ ꓖꓶ ꓠ ꓗꓹ ꓡꓳ꓿ ꓕꓱ ꓡꓱ ꓬꓰˍ ꓠꓬ ꓣꓳ ꓠꓬ ꓟꓲ ꓠꓯ ꓐꓱ ꓶ ꓠꓬꓲ ꓟꓳꓻ ꓓꓴ ꓒꓵꓽ ꓡ ꓥꓳ ꓐꓰ ꓢꓲ ꓒꓽ ꓬꓰ-ꓢꓴ ꓡꓰ ꓣꓳ ꓔꓯ ꓬꓲꓼ ꓠꓬꓲꓸ ꓖꓶ ꓡ ꓡꓳ꓿ ꓖꓳ ꓡꓱ ꓠꓬꓲ ꓠꓬꓲꓸ ꓠꓬꓲ ꓟꓸ ꓟꓲ ꓗꓪ ꓐꓰ ꓣꓳ ꓔꓯ ꓔꓱꓹ ꓜꓳꓽˍ ꓟ ꓬꓰ ꓠꓹ ꓟ ꓠꓬꓲ ꓠꓲꓹ ꓟꓬꓱꓽ ꓬꓰ ꓠꓹ ꓟ ꓥ ꓠꓬ ꓪꓴ-ꓢ ꓔꓯ ꓫꓱꓸ ꓖꓶ ꓠꓹ ꓟ ꓓꓳꓹ ꓟꓴ ꓠꓹ ꓟ ꓣꓳ ꓔꓯ ꓟꓳꓻ ꓢꓴ ꓮꓽ ꓚꓱꓽ ꓠꓬ ꓪꓴ-ꓢ ꓔꓯ ꓫꓱꓸ ꓖꓶ ꓢꓲ ꓢꓲ ꓐꓹ ꓐ ꓪꓴ-ꓢ ꓟꓬꓱ ꓓꓳꓽ ꓟꓶ ꓠꓹ ꓟ ꓥ ꓡꓳ ꓐꓰ ꓠꓬꓲꓸ ꓠꓬꓲ ꓟꓸ ꓟꓲ ꓗꓪ ꓐꓰ ꓣꓳ ꓔꓯ ꓟꓴ ꓖꓶ ꓡ ꓡꓳ꓿ ꓮꓽ ꓙꓵ ꓢꓴ ꓛꓬ ꓕꓱ ꓙꓲ ꓡꓯ꓿